ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓠꓬ ꓠꓴ ꓪꓽ ꓕꓯꓽ ꓢꓲ ꓗꓪ ꓬꓯꓼ ꓡ ꓝꓲ ꓐꓰ ꓐꓯ ꓩꓴ ꓡ ꓥꓳ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓡ-ꓳ-ꓓꓲ-ꓫꓲ-ꓬ ꓘꓴ ꓜꓲ ꓞꓳ ꓔꓯ ꓟꓳꓸ ꓥ ꓪ꓿ ꓟꓳꓸ ꓖꓶ ꓓꓴ 3 ꓕꓱ 15 ꓝꓲꓸ 22 ꓝꓲꓸ ꓗꓪ ꓛꓲ ꓟ ꓔꓯ ꓵ ꓓꓴ ꓥꓳ꓿ ꓟꓳꓸ ꓖꓶ ꓓꓴ 3 ꓕꓱ 15 ꓗꓪ ꓐꓰ 22 ꓝꓲꓸ ꓗꓪ ꓛꓲ꓿ ꓠꓴ ꓬꓰˍ ꓟ ꓟꓬꓱꓽ ꓗꓪ ꓠꓴ ꓠꓬ ꓙꓬ ꓟꓲ ꓟꓽ ꓙꓬ ꓞꓹ ꓟꓲ ꓟꓽ ꓞꓹ ꓟ ꓥꓪ ꓢꓷꓸˍ ꓡꓳ꓿ ꓠꓴ ꓠꓽ ꓥ ꓠꓬ ꓙꓬ ꓥ ꓠꓬ ꓞꓹ ꓟ ꓔꓯ ꓥꓪ ꓠꓲꓹ ꓫꓵˍ ꓡꓳ꓿ ꓠꓴ ꓠꓬ ꓙꓬ ꓟꓲ ꓟꓽ ꓙꓬ ꓞꓹ ꓟꓲ ꓟꓽ ꓞꓹ ꓡꓱꓻ ꓟꓵꓽ ꓟꓵꓽ ꓐꓰ ꓗꓹ ꓠꓬꓲ ꓥꓪ ꓟꓷꓽ ꓠꓷꓹ ꓗꓪ ꓐꓰ ꓠꓴ ꓔꓯ ꓒꓲꓼ ꓓꓴ ꓩꓴ ꓗꓷˍ ꓥꓳ꓿ ꓠꓴ ꓠꓬ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓢꓲ ꓠꓬꓲ ꓣꓱꓽ ꓟꓽ ꓡꓳꓹ ꓟ ꓕꓲ ꓫꓵꓽˍ ꓟꓲ ꓟꓽ ꓙꓳ ꓐꓯˍ ꓟꓲ ꓠꓴ ꓠꓽ ꓫꓸ ꓙꓵꓽˍ ꓟ ꓐꓰ ꓫꓱꓸ ꓤ ꓠꓯꓹ ꓟ ꓐꓰ ꓫꓸ ꓟ ꓐꓰ ꓟꓬ ꓔꓶꓸˍ ꓟ ꓐꓰ ꓙꓬꓽ ꓡꓯꓽ ꓟꓴ ꓗꓹ ꓟ ꓠꓴ ꓟꓽ ꓢꓷ꓿ ꓠꓴ ꓠꓬ ꓐꓳ ꓡ ꓠꓹ ꓟ ꓮꓸ ꓔꓳꓸ ꓗꓪ ꓚꓵ ꓫꓬꓹ ꓔ ꓟ ꓫꓵꓻ ꓥꓪ ꓔꓯ ꓪꓴꓻ ꓡ ꓢꓲ ꓙꓬꓽ ꓡꓯꓽ ꓟꓴ ꓗꓹ ꓠꓬꓲ ꓠꓴ ꓫꓸ ꓔꓳ ꓓꓴ ꓔꓯ ꓑꓲꓸ ꓠꓹ ꓟ ꓐꓴ ꓞꓶꓽ ꓒꓴ ꓪꓴꓻ ꓢꓲ ꓠꓬꓲ ꓠꓴ ꓠꓬꓲ ꓟꓳꓻ ꓡ ꓠꓹ ꓟ ꓠꓴ ꓟꓬ ꓢꓶꓽ ꓗꓪ ꓟꓲ ꓓꓴ ꓠꓯ ꓞꓲꓽ ꓪꓴꓻ ꓡꓯ ꓐꓰ ꓥꓪ ꓠꓴ ꓔꓯ ꓘꓶꓸ ꓖꓶˍ ꓥꓳ꓿ ꓥꓪ ꓠꓲꓹ ꓠꓵˍ ꓟ ꓥ ꓕ ꓑꓳꓸ ꓔꓯ ꓠꓬ ꓥꓪ ꓕꓽ ꓢꓲ ꓟꓸ ꓙꓽˍ ꓥꓳ꓿ ꓖꓳ ꓡꓱ ꓠꓬꓲ ꓠꓲꓹ ꓟ ꓡꓱ ꓢꓲ ꓓꓵꓽ ꓙ ꓒꓳꓹ ꓬꓲꓼ ꓡ ꓠꓬꓲ ꓠꓹ ꓥꓪ ꓠꓬ ꓗ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥ ꓟꓲ ꓥꓪ ꓢꓯꓼ ꓑ ꓙꓽ ꓢꓲ ꓗ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲˍ ꓐꓰ ꓕꓲ ꓪꓺꓼ ꓜ ꓜꓽˍ ꓥꓳ꓿ ꓥꓪ ꓠꓬ ꓧꓪꓸ ꓡꓰ ꓢꓲ ꓐꓹ ꓐ ꓙꓵꓽ ꓠꓬꓲꓸ ꓕꓲ ꓗꓪ ꓬꓲꓼˍ ꓐꓰ ꓕꓲ ꓪꓺꓼ ꓠꓬꓲꓸ ꓠꓸ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ꓿ ꓠꓻ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓠꓯꓹ ꓡꓳ꓿ ꓠꓬꓲ ꓟꓲ ꓕꓱ ꓗꓪ ꓡ-ꓳ-ꓓꓲ-ꓫꓲ-ꓬ ꓘꓴ ꓜꓲ ꓞꓳ ꓔꓯ ꓟꓳꓸ ꓡꓳꓸ ꓠꓬ ꓕꓯ ꓢꓲꓽ ꓫꓬ ꓔꓳ ꓗꓪ ꓬꓲ-ꓩꓴ-ꓢꓳ ꓘꓴ ꓜꓲ ꓞꓳ ꓐꓰ ꓕꓲ ꓖ ꓡꓰ ꓕꓲ ꓖ ꓠꓬꓲꓽ ꓕꓱˍ ꓐꓰ ꓢ ꓕꓱ ꓠꓯꓸꓼ ꓗꓪ ꓠꓬ ꓬꓲ ꓖꓳ ꓡꓱ ꓘꓴ ꓜꓲ ꓞꓳ ꓫꓵꓽ ꓟ ꓕꓱ ꓡꓱ ꓙꓳˍ ꓪ꓿ ꓘꓴ ꓜꓲ ꓞꓳ ꓫꓵꓽ ꓟ ꓠꓯꓸꓼ ꓗꓪ ꓬꓲ ꓟꓶꓽ ꓕꓲ ꓟ ꓟ ꓠꓽ ꓠꓲ ꓡ-ꓪꓴ-ꓓꓲ-ꓫꓲ-ꓬ ꓘꓴ ꓜꓲ ꓞꓳ ꓗꓷ ꓡꓰ ꓪ꓿ ꓡ-ꓪꓴ-ꓓꓲ-ꓫꓲ-ꓬ ꓘꓴ ꓜꓲ ꓞꓳ ꓗꓪ ꓫꓵꓽ ꓪꓴ ꓒꓬꓱꓼ ꓞꓹ ꓟ ꓠꓬ ꓡꓱꓻ ꓟꓵꓽ ꓟꓵꓽ ꓗꓹ ꓟ ꓫꓵꓽ ꓪꓴ ꓕꓱ ꓡꓱ ꓙꓳ ꓔꓬ ꓥ ꓐꓯꓳ꓿ ꓡꓱꓻ ꓟꓵꓽ ꓟꓵꓽ ꓬꓲ ꓙꓬ ꓖꓶ ꓟꓽ ꓥ꓾ ꓬꓲ ꓞꓻ ꓖꓶ ꓟꓽ ꓥ꓾ ꓮ ꓡꓲ ꓖꓶ ꓚꓬꓹ ꓟꓽ ꓠ ꓦꓬꓼ ꓠꓬꓲ ꓟ ꓕꓲ ꓕꓱ ꓩꓴ ꓟ ꓕꓱ ꓡꓱ ꓔ ꓐꓷ꓿ ꓡ-ꓪꓴ-ꓓꓲ-ꓫꓬ ꓘꓴ ꓜꓲ ꓞꓳ ꓠꓬ ꓮ ꓟꓶ ꓣꓳ ꓜꓶꓻ ꓗꓪ ꓡꓰ ꓐꓰ ꓗꓹ ꓡꓳ ꓐꓰ ꓢꓯꓼ ꓖꓶ ꓠꓲꓹ ꓫꓵˍ ꓡꓳ꓿ ꓡꓱ ꓟꓵꓽ ꓟꓵꓽ ꓐꓯˍ ꓟ ꓠꓬ ꓠꓲꓽ ꓔꓯ ꓖꓶ ꓟꓽ ꓒꓳꓹ ꓬꓲ꓾ ꓟꓽ ꓦ ꓡꓱ ꓖꓶ ꓟꓽ ꓬꓰ ꓡ꓿ ꓦ ꓡꓱˍ ꓥ ꓟꓲ ꓦ ꓡꓱ ꓚꓱꓹ ꓗꓪ ꓥ ꓟꓲ ꓢꓯꓼ ꓐꓽ ꓐꓽ ꓐꓯ ꓠꓲ ꓮ ꓪꓴꓸ ꓡꓰ ꓮꓽ ꓟꓬꓹ ꓫꓵꓽ ꓦ ꓡꓱˍ ꓟ ꓗꓪ ꓥ ꓟꓲ ꓢꓯꓼ ꓟꓽ ꓙꓳ ꓡ꓿ ꓫꓵꓻ ꓟꓽ ꓫꓵ꓾ ꓢꓯꓸ ꓟꓽ ꓢꓯꓸ꓾ ꓔ ꓕꓲ ꓫꓵꓽ ꓟ ꓡꓱ ꓟꓵꓽ ꓟꓵꓽ ꓕꓱ ꓡꓱ ꓔ ꓥ ꓙꓳ꓿ ꓡꓱ ꓟꓵꓽ ꓟꓵꓽ ꓠꓲꓹ ꓟ ꓟ ꓕꓱ ꓡꓱ ꓗꓷ ꓡꓰ ꓕꓽ ꓢꓲ ꓒꓽ ꓬꓰ-ꓢꓴ ꓠꓲ ꓐꓯ ꓕꓽ ꓠꓽ ꓠꓲ ꓥꓪ ꓟꓷꓽ ꓠꓷꓹ ꓗꓪ ꓐꓰ ꓠꓴ ꓔꓯ ꓒꓲꓼ ꓓꓴ ꓩꓴ ꓓꓴ ꓥ꓿ ꓠꓴ ꓡꓱꓻ ꓐꓯ ꓡꓱꓻ ꓡꓯ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓡꓱꓻ ꓟꓵꓽ ꓟꓵꓽ ꓟ ꓠꓽ ꓠꓲ ꓬꓲ ꓕꓲ ꓫꓵꓻ ꓠꓯꓸꓼ ꓗꓪ ꓔꓯ ꓥꓳꓽ ꓕꓲ ꓟ ꓐꓯ ꓕꓽ ꓠꓽ ꓠꓲ ꓟꓲ ꓠꓯ ꓕꓱ ꓟ ꓗꓪ ꓗꓳꓸ ꓬꓰ ꓖꓼ ꓥ ꓠꓬ ꓬꓲ ꓘꓪꓽ ꓥ ꓠꓬ ꓟꓲ ꓠꓯ ꓕꓱ ꓟ ꓗꓪ ꓬꓲ ꓫꓳꓸ ꓖꓼ ꓕꓽ ꓠꓬꓹ ꓫꓵꓽ ꓠꓬꓹ ꓙꓵꓽ ꓔꓯ ꓬꓲ ꓫꓳꓸ ꓖꓼ ꓡ ꓕꓽ ꓠꓽ ꓠꓲ ꓪꓽ ꓡꓽ ꓟ ꓠꓬ ꓡꓰ ꓐꓯˍ ꓐꓯ ꓕꓽ ꓠꓽ ꓠꓲ ꓥ ꓠꓽ ꓠꓬꓹ ꓠꓽ ꓟꓽ ꓥ ꓡꓯ꓿ ꓥ ꓠꓽ ꓠꓲ ꓦꓯꓼ ꓢꓲ ꓥ ꓠꓬꓹ ꓠꓽ ꓬꓲ ꓢꓲꓽ ꓛꓲ ꓟꓽ ꓙꓳ꓾ ꓥ ꓢꓲꓽ ꓛꓲ ꓙꓳˍ ꓥ ꓐꓯ ꓢꓲ ꓝꓲꓼ ꓝꓲ ꓘꓳꓼ ꓟꓸ ꓖꓴˍ ꓙꓳ꓿ ꓮ ꓪꓴꓸ ꓐꓯ ꓟ ꓖꓼ ꓟꓽ ꓠ꓿ ꓝꓮꓲ ꓠꓬ ꓦꓯꓸ ꓕꓲ ꓛꓱꓽ ꓙꓳ ꓖꓼ ꓡ ꓥꓳ ꓐꓯ ꓖꓶ ꓠꓲ ꓥ ꓠꓽ ꓦꓯꓸ ꓠꓽ ꓕꓽ ꓥ ꓢꓲ ꓥ ꓠꓽ ꓓꓴ ꓡꓯꓼ ꓡꓰ ꓙꓳˍ ꓠꓴ ꓟ ꓕꓱ ꓙꓱꓽ ꓟꓸ ꓖꓪ ꓠꓲ ꓕꓲ ꓛꓱꓽ ꓡꓳꓼ ꓬꓲ ꓢꓲ ꓠꓲ ꓪꓽ ꓡꓽ ꓟ ꓠꓽ ꓬꓲ ꓔꓱꓽ ꓫꓵ ꓠꓯꓸꓼ ꓗꓪ ꓬꓲ ꓔꓱꓽ ꓫꓵ ꓗꓪ ꓙꓳ ꓫꓵꓽ ꓥ ꓙꓳ꓿ ꓳ ꓡꓱ ꓗꓷ ꓡꓰ ꓥ꓿ ꓮ ꓟ ꓡꓰ ꓐꓰ ꓠꓬꓲꓸ ꓟꓲ ꓦ ꓡꓱ ꓢꓴ ꓗꓳ ꓡꓳ ꓗꓪ ꓥ ꓟꓲ ꓠꓬꓹ ꓟꓽ ꓥ ꓦꓯꓹ ꓟꓽ ꓥ ꓔ ꓕꓲ ꓫꓵꓽ ꓟ ꓞꓻ ꓟꓽ ꓥ ꓙꓬ ꓟꓽ ꓥ ꓬꓲ ꓔꓱꓹ ꓫꓵ ꓗꓪ ꓥꓳ ꓡꓰ ꓥ ꓐꓯ ꓥ꓿ ꓡ-ꓪꓴ-ꓓꓲ-ꓫꓬ ꓘꓴ ꓜꓲ ꓞꓳ ꓠꓬ ꓬꓲ ꓔꓱꓹ ꓫꓵ ꓗꓪ ꓮ ꓕꓯ ꓢꓲ ꓒꓽ ꓠꓲ ꓐꓯ ꓟ ꓠꓽ ꓞꓻ ꓡꓰ ꓟꓽ ꓞꓻ ꓥꓳ ꓐꓯ ꓠꓽ ꓠꓲ ꓥ ꓠꓲ ꓒꓲꓼ ꓓꓳ ꓩꓴ ꓗꓷ ꓥꓳ꓿ ꓠꓬꓲꓸ ꓟꓲ ꓣꓳ ꓠꓲ ꓒꓲꓼ ꓓꓳ ꓩꓴ ꓡ ꓕꓽ ꓮꓽ ꓘꓶꓸ ꓧꓪꓽ ꓟ ꓮꓽ ꓘꓶꓸ ꓜꓽ ꓙꓵ ꓠ ꓜꓽ ꓦ ꓥ ꓟꓲ ꓮꓯꓼ ꓐꓰ ꓠꓲ ꓒꓲꓼ ꓓꓳ ꓩꓴ ꓡ ꓕꓽ ꓠꓴ ꓔꓯ ꓕꓲ ꓔꓴ ꓒꓯꓼ ꓫꓵ ꓖꓶ ꓠꓲ ꓜꓽ ꓐꓳ ꓐꓯ ꓡꓰ ꓮ ꓟꓶ ꓟꓽ ꓜꓽ ꓕꓲ ꓟꓶꓽ ꓖꓶ ꓡ ꓡꓰ ꓣꓳ ꓠꓲꓹ ꓒꓲꓼ ꓦ ꓓꓴ ꓔꓯ ꓠꓽ ꓜꓽ ꓬꓲ ꓜꓽ ꓠꓲꓹ ꓟꓽ ꓫꓵ ꓐꓵ ꓞꓲ ꓠꓲꓹ ꓟꓽ ꓫꓵ ꓟꓶꓽ ꓠꓷꓹ ꓡꓰ ꓡꓯꓹ ꓠꓬꓹ ꓟꓶ ꓟꓽ ꓟꓶ ꓘꓹ ꓠꓲ ꓘꓹ ꓣꓳ ꓡꓰ ꓒꓲꓼ ꓡ ꓔꓳ ꓠꓲ ꓠꓲꓹ ꓒꓴ ꓠꓲ ꓙꓬ ꓔ ꓥꓳ ꓡꓰ ꓥ꓿ ꓖꓳ ꓟ ꓡꓰ ꓐꓰ ꓢꓲ ꓒꓽ ꓬꓰ-ꓢꓴ ꓠꓲ ꓒꓲꓼ ꓡ ꓕꓽ ꓠꓬ ꓬꓲ ꓝꓮꓲ ꓕꓲ ꓧꓪ ꓠꓽ ꓖꓳ ꓡ ꓒꓵꓽ ꓟꓽ ꓶ꓿ ꓖꓳ ꓡꓱ ꓥ ꓟ ꓑꓶꓸ ꓓꓴ ꓬꓰ-ꓢꓴ ꓠꓲ ꓟꓽ ꓒꓲꓼ ꓩꓴ ꓡ ꓠꓹ ꓟ ꓐꓱ ꓟ ꓠꓽ ꓠꓲ ꓡꓱꓻ ꓟꓵꓽ ꓟꓵꓽ ꓟ ꓠꓲ ꓣꓱꓽ ꓟꓽ ꓬꓰ ꓐꓷ꓿ ꓣꓳ ꓠꓬ ꓞꓻ ꓠꓽ ꓔ ꓐꓷ ꓐꓰ ꓮꓳ ꓡꓲ ꓢꓯꓼ ꓖꓶ ꓠꓴ ꓟ ꓥ ꓪ꓿ ꓬ-ꓗꓴ ꓠꓬꓲꓽ ꓕꓱ ꓞꓲ ꓗꓴ ꓝꓲꓸ ꓠꓯꓸꓼ ꓗꓪ ꓡꓳꓸ ꓠꓬ ꓕꓯ ꓙꓵꓻ ꓠꓲꓹ ꓠꓬ ꓬꓰ ꓓꓳ ꓡ ꓟ ꓟꓲꓽ ꓙꓳ ꓠ ꓗꓹ ꓡꓳ ꓙꓳ꓿ ꓣꓵꓻ ꓞꓹ ꓟ ꓖꓽ ꓡ ꓜꓽ ꓖꓽ ꓡ ꓝꓴꓸ ꓕꓽ ꓠꓽ ꓠꓲ ꓮꓸ ꓓꓲꓽ ꓞꓹ ꓡꓽ ꓚꓸ ꓓꓳ ꓒ ꓠꓬ ꓮꓽ ꓘꓶꓸ ꓓꓳ ꓙꓲˍ ꓟ ꓡꓰ ꓐꓰ ꓕꓲ ꓡꓰ ꓠꓬꓲꓸ ꓟꓲ ꓦ ꓗꓪ ꓥ ꓟꓲ ꓡꓯꓼ ꓕꓲ ꓬꓰ ꓓꓳ ꓡ ꓟ ꓛꓳ ꓫꓱꓽ ꓓꓳ ꓡ ꓟ ꓠꓲꓹ ꓟ ꓡꓶꓸ ꓓꓳ ꓡ ꓟ ꓠꓲꓹ ꓟ ꓗꓪ ꓐꓰ ꓓꓵꓽ ꓙ ꓒꓳꓹ ꓬꓲꓼ ꓡ ꓓꓳ ꓡ ꓟ ꓪꓴꓸ ꓡꓲ ꓝꓴ ꓔꓴ ꓡꓯ ꓮꓸ ꓡꓴꓽ ꓝꓴ ꓪꓽ ꓡꓰ ꓝꓴ ꓔꓴ ꓡꓯ ꓐꓯˍ ꓟ ꓬꓲ ꓟꓸ ꓟꓲꓽ ꓥ ꓪ꓿ ꓪꓴꓸ ꓕꓽ ꓠꓬ ꓢꓲ ꓒꓽ ꓟꓲꓽ ꓙꓬ ꓗꓪ ꓠꓬ ꓞꓹ ꓟ ꓒꓬꓱꓼ ꓡꓳ꓿ ꓥꓳ ꓟ ꓕꓲ ꓘꓶꓽ ꓥ ꓪ꓿ ꓝꓮꓲ ꓕꓲ ꓘꓶꓽ ꓟ ꓠꓽ ꓠꓲ ꓣꓱꓽ ꓟꓽ ꓡꓳꓻˍ ꓟ ꓕꓲ ꓫꓵꓽ ꓟꓲ ꓟꓽ ꓙꓳ ꓐꓯˍ ꓙꓳ꓿ ꓮꓽ ꓢꓳ ꓣꓳ ꓵ ꓗꓷ ꓟ ꓗꓪ ꓥꓪ ꓠꓽ ꓠꓲ ꓣꓱꓽ ꓟꓽ ꓡꓳꓻˍ ꓟ ꓕꓲ ꓫꓵꓽ ꓟꓽ ꓙꓳ꓿ ꓒꓵꓽˍ ꓟꓬꓹ ꓧꓪ ꓟꓶ ꓡꓰꓳ꓿ ꓞꓲ ꓫꓵꓽ ꓝꓲꓸ ꓗꓪ ꓳ ꓡꓱ ꓐꓯˍ ꓐꓷ꓿ ꓖꓳ ꓡꓱ ꓥ ꓟꓲ ꓬꓰ-ꓢꓴ ꓠꓲ ꓠꓬꓲ ꓠꓹ ꓠꓬꓲ ꓡ ꓕꓽ ꓠꓽ ꓠꓲ ꓟꓬ ꓢꓶꓽ ꓡꓰ ꓠꓬꓲ ꓟꓽ ꓟꓳꓻ ꓐꓷ꓾ ꓐꓴ ꓞꓶꓽ ꓡꓰ ꓟꓽ ꓖꓪꓽ ꓔ ꓐꓷ꓾ ꓮꓸ ꓫꓵ ꓡꓰ ꓠꓬꓲ ꓟꓽ ꓐ ꓡꓳ꓿ ꓞꓳ ꓫꓸ ꓞꓳ ꓐꓲꓽ ꓡꓰ ꓦ ꓕꓲ ꓒꓳꓹ ꓗꓪ ꓠꓽ ꓠꓲ ꓪꓴꓸ ꓡꓰ ꓟꓳꓻ ꓥ ꓙꓳ꓿ ꓧꓪꓽ ꓖꓳ ꓓꓱ ꓗꓪ ꓠꓽ ꓠꓲ ꓐꓳ ꓡ ꓪ꓿ ꓧꓪꓽ ꓖꓳ ꓓꓱ ꓗꓪ ꓠꓬ ꓤ ꓢ ꓔꓬ ꓢ ꓗꓹ ꓛꓲ ꓠꓬꓲ ꓕꓱ ꓡꓱ ꓐꓰ ꓒꓬꓱꓼ ꓡꓳ꓿ ꓮ ꓟꓶ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓤ ꓠꓱ ꓐꓴ ꓮ ꓟꓶ ꓤ ꓠꓱ ꓤ ꓤ ꓕꓲ ꓜꓴꓻ ꓟ ꓔꓯ ꓛꓲ ꓓꓴꓽ ꓟ ꓔꓯ ꓛꓲ ꓓꓴꓽ ꓟ ꓮꓸ ꓫꓵ ꓔꓯ ꓐꓯˍ꓾ ꓛꓲ ꓓꓴꓽ ꓟꓽ ꓢꓷꓸ꓿ ꓠꓻ ꓘꓪ ꓟ ꓪ ꓟ ꓟ ꓮꓸ ꓫꓵ ꓔꓯ ꓐꓯˍ ꓟꓽ ꓢꓷꓸ꓿ ꓜꓽ ꓟ ꓢꓶꓽ ꓟ ꓮꓸ ꓫꓵ ꓔꓯ ꓐꓯˍ ꓟꓽ ꓢꓷꓸ꓿ ꓕꓱ ꓡꓱ ꓗꓷ ꓡꓰ ꓖꓪꓽ ꓓꓴ ꓟ ꓥꓳ꓿ ꓮꓸ ꓫꓵ ꓪꓴꓸ ꓠꓬꓲ ꓥ ꓡ꓿ ꓒꓴꓽ ꓗꓪ ꓚꓳꓸ ꓠꓲ ꓒꓴꓽ ꓚꓳꓸ ꓠꓲ ꓖꓪ ꓖꓰ ꓖꓪ ꓪꓴꓻ ꓤ ꓖꓶ ꓠꓬꓲ ꓖꓰ ꓠꓬꓲ ꓪꓴꓻ ꓤ ꓖꓶ ꓜꓻ ꓔꓲꓸ ꓓꓴ ꓛꓲ ꓓꓴꓽ ꓟꓽ ꓢꓷꓸ ꓡꓯꓼ ꓞꓱꓻ ꓟꓽ ꓢꓷꓸ ꓮꓸ ꓫꓵ ꓔꓯ ꓟꓽ ꓔꓲꓸ ꓪ꓿ ꓬꓲ ꓪꓽ ꓠꓲ ꓔꓲꓸ ꓠꓬ ꓓꓴ ꓟ ꓕꓲ ꓐꓱ ꓐꓱ ꓧꓪ ꓚꓸ ꓡꓰ ꓟꓽ ꓚꓸ ꓜꓻ ꓡꓰ ꓟꓽ ꓚꓸ ꓠꓬꓲ ꓢꓳ ꓠꓲ ꓚꓸ ꓡ ꓓꓴ ꓟ ꓪꓴꓻ ꓤ ꓠꓬꓲ ꓡꓰ ꓖ ꓧꓪꓽ ꓖꓳ ꓓꓱ ꓕꓲ ꓛꓱꓽ ꓗꓪ ꓮ ꓑꓹ ꓬꓯꓼ ꓦꓬꓼ ꓠꓬꓲ ꓗꓪ ꓢꓪꓸ ꓠꓬꓲ ꓥꓳ ꓐꓯ ꓠꓽ ꓠꓲ ꓟꓴꓽ ꓗꓪ ꓐꓰ ꓟꓲ ꓠꓯ ꓶꓻ ꓛꓲ ꓗꓷꓹ ꓞꓹ ꓥ꓿ ꓥ ꓠꓴꓽ ꓤ ꓠꓱ ꓔ ꓟ ꓦꓬꓼ ꓠꓬꓲ ꓠꓯꓸꓼ ꓗꓪ ꓠꓽ ꓮꓸ ꓓꓲꓽ ꓪꓴꓽ ꓧꓶ ꓥ꓿ ꓜꓽ ꓔꓲꓸ ꓗꓽ ꓓꓴ ꓟ ꓛꓲ ꓪꓵꓽ ꓡꓰ ꓠꓲ ꓛꓲ ꓝꓲꓸ ꓠ ꓗꓹ ꓡꓰ ꓠꓻ ꓡꓰ ꓗꓪ ꓛꓲ ꓮ ꓡꓲ ꓔꓲꓸ ꓡꓰ ꓔꓲꓸ ꓖꓴ ꓟꓽ ꓓ ꓕꓱ ꓡꓱ ꓔꓳꓸ ꓫꓵꓽ ꓥꓳ꓿ ꓮ ꓟꓶ ꓣꓳ ꓦꓬꓼ ꓠꓬꓲ ꓗꓪ ꓠꓽ ꓜꓻ ꓖ ꓗꓪ ꓟꓽ ꓔꓲꓸ ꓬꓰ ꓪ꓿ ꓜꓻ ꓒꓴ ꓓꓰ ꓜꓻ ꓒꓴ ꓟ ꓡꓰ ꓟꓽ ꓠꓵ ꓢꓲꓽ ꓢꓲ ꓠꓲ ꓚꓸ ꓦ ꓓꓴ ꓟ ꓓꓰ ꓜꓽ ꓡ ꓪ꓿ ꓕꓱ ꓡꓱ ꓔ ꓕꓯ ꓠꓬ ꓧꓪꓽ ꓖꓳ ꓓꓱ ꓕꓲ ꓛꓱꓽ ꓗꓪ ꓠꓽ ꓠꓲ ꓮ ꓡꓲ ꓮꓽ ꓟꓬꓹ ꓣꓳ ꓢ ꓡꓳ ꓫꓬꓼ ꓠꓯ ꓮꓽ ꓠꓱ ꓟ ꓦꓬꓼ ꓠꓬꓲ ꓗꓪ ꓢꓪꓸ ꓠꓬꓲ ꓔ꓿ ꓮꓽ ꓠꓱ ꓕꓽ ꓠꓽ ꓪꓴꓸ ꓓꓵ ꓟꓯꓼ ꓐꓲ ꓘꓴꓸ ꓟꓯꓼ ꓧꓳ ꓒꓱ ꓟꓯꓼ ꓮ ꓟꓶ ꓠꓽ ꓐꓲ ꓘꓴꓸ ꓟꓯꓼ ꓢꓴ ꓟ ꓕꓱ ꓟ ꓠꓽ ꓞꓳ ꓪꓴꓸ ꓕꓲ ꓣꓳ ꓖꓰ ꓚꓪ ꓐꓷ ꓕꓱ ꓡꓱ ꓐꓯ ꓡ ꓓꓴ ꓥꓳ꓿ ꓙ ꓖꓴ ꓫꓱꓽ ꓮꓽ ꓠꓱ ꓙ ꓖꓴ ꓫꓱꓽ ꓮ ꓟꓶ ꓠꓽ ꓙ ꓖꓴ ꓕꓲ ꓫꓱꓹ ꓟꓽ ꓫꓱꓽ ꓠꓬꓲ ꓖꓰ ꓥꓳ ꓐꓯ ꓠꓬ ꓟꓳꓻ ꓓꓳ ꓑꓴꓽˍ ꓖꓰ ꓟꓳꓻ ꓓꓳˍ ꓖꓰ ꓕꓱ ꓡꓱ ꓬꓰ ꓗꓹ ꓠꓬꓽ ꓟ ꓕꓲ ꓔꓲ ꓥ ꓪ꓿ ꓮ ꓔꓯ ꓧꓪꓽ ꓗꓴꓸ ꓓꓵ ꓕꓲ ꓫꓱꓽ ꓗꓪ ꓠꓽ ꓠꓲ ꓮꓽ ꓟꓬꓹ ꓔꓲ ꓠꓲ ꓢ ꓡꓳ꓿ ꓮꓽ ꓠꓱ ꓦꓬꓼ ꓠꓬꓲ ꓗꓪ ꓫꓸ ꓟ ꓠꓬ ꓐꓯ ꓡꓰ ꓐꓯ ꓖꓴ ꓟꓽ ꓓ꓿ ꓬꓲ ꓔ ꓓꓴ ꓟ ꓡꓰ ꓟꓽ ꓘꓪꓽ ꓑꓬꓹ ꓓꓯꓽ ꓢ ꓬꓲ ꓔ ꓠꓬꓹ ꓠ ꓔ ꓟꓶꓽ ꓦ ꓜꓯꓼ ꓝꓲˍ ꓐꓯ ꓦꓲ ꓜꓯꓼ ꓠꓲ ꓖꓳ ꓡꓱ ꓥ ꓟꓬ ꓟꓶ ꓣꓳ ꓦꓬꓼ ꓠꓬꓲ ꓗꓪ ꓠꓽ ꓠꓬꓲ ꓐ ꓦꓲ ꓖ ꓦꓲ ꓡꓵ ꓡꓰ ꓡꓵ ꓟꓽ ꓓ꓿ ꓕꓳ ꓶ ꓫꓵꓽ ꓗꓪ ꓙꓬ ꓢꓯꓼ ꓞꓻ ꓢꓯꓼ ꓙꓬ ꓡ ꓥꓳ ꓐꓯ ꓞꓻ ꓢꓯꓼ ꓒꓴ꓾ ꓞꓻ ꓡ ꓥꓳ ꓐꓯ ꓙꓬ ꓢꓯꓼ ꓒꓴ ꓕꓱ ꓡꓱ ꓬꓰ ꓫꓵꓽ ꓗꓪ ꓑꓲ ꓡ ꓕꓽ ꓮ ꓡꓲ ꓥ ꓟꓲ ꓧꓪꓽ ꓗꓴꓸ ꓓꓵ ꓕꓲ ꓛꓱꓽ ꓗꓪ ꓠꓬ ꓖꓳ ꓕꓯ ꓟ ꓔꓯ ꓔꓯ ꓠꓬꓲ ꓥꓳ ꓐꓯ ꓠꓬ ꓮꓽ ꓘꓶꓸ ꓜꓽ ꓢ ꓔꓬ ꓢ ꓟ ꓦꓬꓼ ꓠꓬꓲ ꓒꓬꓱꓼ ꓡꓳ꓿ ꓪꓴꓸ ꓠꓬꓲ ꓧꓪꓽ ꓗꓪ ꓠꓽ ꓐꓳ ꓡ ꓥ ꓟꓲ ꓦ ꓗꓪ ꓠꓬ ꓟꓬ ꓛꓱꓼ ꓔ ꓥ ꓐꓰ ꓢꓲ ꓒꓽ ꓡꓰ ꓣꓳ ꓔꓯ ꓕꓼ ꓡ ꓐꓷ꓿ ꓦ ꓗꓪ ꓠꓬ ꓮꓸ ꓫꓵˍ ꓟꓲ ꓣꓱꓽ ꓓꓴ ꓟꓽ ꓙꓳˍ ꓟ ꓞꓳ ꓫꓸ ꓞꓳ ꓐꓲ ꓡꓰ ꓗꓷ ꓡꓰˍ ꓐꓷ ꓐꓰ ꓣꓳ ꓔꓯ ꓕꓱ ꓡꓱ ꓐꓯ ꓖꓶ ꓡꓳ꓿ ꓟ-ꓕꓲ 13 ꓕꓱ ꓠꓯꓸꓼ ꓗꓪ ꓡꓳꓸ ꓠꓬꓹ ꓕꓯ ꓛꓴꓽ ꓜꓻ ꓫꓵꓸ ꓫꓵˍ ꓟ ꓔꓯ ꓥꓳꓽ ꓠꓯꓸꓼ ꓗꓪ ꓛꓴꓽ ꓠꓯꓸꓼ ꓗꓪ ꓞꓰꓻ ꓡꓰˍ ꓟ ꓜꓻ ꓫꓵꓸ ꓠꓬ ꓕꓲ ꓓꓶꓽ ꓪꓴꓽ ꓡ ꓪ꓿ ꓛꓴꓽˍ ꓟꓲ ꓪꓴꓽ ꓡ꓾ ꓜꓻˍ ꓟꓲ ꓪꓴꓽ ꓡ꓾ ꓛꓴꓽˍ ꓟꓲ ꓪꓴꓽ ꓡ ꓢꓲ ꓕꓱ ꓡꓱ ꓪꓴꓽ ꓔꓯ ꓡꓯꓽ ꓘꓳ ꓡ ꓕꓽ ꓛꓴꓽ ꓟ ꓠꓲ ꓜꓻ ꓟ ꓔꓯ ꓕꓱ ꓡꓱ ꓧꓪꓸ ꓡꓰ ꓕꓽ ꓜꓻ ꓟ ꓬꓲ ꓠꓱ ꓓꓴ ꓟꓽ ꓘꓴ ꓬꓲ ꓒꓲꓼ ꓓꓰꓽ ꓗ ꓡ ꓟ ꓡꓰ ꓐꓰ ꓮ ꓟꓶ ꓣꓳ ꓦꓬꓼ ꓠꓬꓲ ꓗꓪ ꓠꓬ ꓟꓲ ꓠꓯ ꓗꓹ ꓛꓲ ꓓꓴ ꓟꓲ ꓠꓯ ꓐꓳ ꓶ ꓟ ꓠꓲ ꓣꓳ ꓔꓯ ꓪꓴꓽ ꓡ ꓔꓬ ꓢꓲ ꓠꓲ ꓟꓲ ꓠꓯ ꓐꓳ ꓶ ꓟ ꓖꓴ ꓪꓴꓽ ꓡ ꓧꓪꓽ ꓦ ꓕꓲ ꓛꓱꓽ ꓟ ꓖꓴ ꓪꓴꓽ ꓡ ꓕꓯ ꓪꓴꓽ ꓔꓯ ꓡꓯꓽ ꓘꓳ ꓪꓴꓽ ꓔꓯ ꓡꓯꓽ ꓘꓳ ꓕꓽ ꓠꓽ ꓠꓲ ꓕꓲ ꓐꓱ ꓐꓱ ꓟ ꓔꓯ ꓠꓬ ꓟꓲ ꓠꓯ ꓐꓳ ꓶ ꓟ ꓠꓯ ꓧꓪꓸ ꓬꓲ ꓮ ꓕꓯ ꓬꓲ ꓢꓶꓽ ꓓꓱꓼ ꓟꓽ ꓘꓴ ꓫꓵꓻ ꓟꓽ ꓫꓵ ꓬꓲ ꓜꓲ ꓠꓽ ꓙꓳˍ ꓥꓳ ꓬꓲ ꓢꓶꓽ ꓟꓽ ꓓꓱꓼ ꓡ ꓕꓱ ꓡꓱ ꓗ ꓡ ꓪ꓿ ꓦ ꓚꓱꓹ ꓗꓪ ꓮꓸ ꓫꓵ ꓪꓴꓸ ꓠꓬꓲ ꓕꓱ ꓡꓱ ꓥ ꓐꓯ ꓕꓯ ꓮ ꓟꓶ ꓣꓳ ꓦꓬꓼ ꓠꓬꓲ ꓗꓪ ꓡꓲ ꓢꓴ ꓞꓳ ꓫꓵꓽ ꓕꓲ ꓫꓵꓽ ꓤ ꓟ ꓡꓰ ꓠꓲ ꓟꓲ ꓠꓯ ꓕꓱ ꓟ ꓗꓪ ꓟꓽ ꓛꓵ ꓫꓵꓽ ꓠꓽ ꓟꓽ ꓙꓳˍ ꓪ꓿ ꓬꓲ-ꓢꓷ-ꓡꓰ ꓟꓵꓽ ꓗꓪ ꓡꓰ ꓡꓲ ꓢꓴ ꓔꓲ ꓐꓲ ꓓꓳꓻˍ ꓙꓳ꓿ ꓮ ꓕꓽ ꓬꓲ-ꓢꓷ-ꓡꓰ ꓟꓵꓽ ꓠꓽ ꓠꓱ ꓞꓳ ꓟꓶ ꓦꓬꓼ ꓠꓬꓲ ꓗꓪ ꓬꓲꓼ ꓟꓬ ꓡꓰ ꓘꓳ ꓟꓽ ꓑꓲ ꓫꓵꓽ ꓥ ꓪ꓿ ꓕꓱ ꓡꓱ ꓫꓵꓽ ꓟꓲ ꓠꓯ ꓕꓱ ꓟ ꓠꓯꓸꓼ ꓗꓪ ꓡꓱ ꓐꓰ ꓒꓱ ꓖꓴ ꓮꓸ ꓫꓵ ꓪꓴꓸ ꓠꓬꓲ ꓒꓱ ꓬꓰˍ ꓡ꓿ ꓮ ꓗꓪ ꓧꓪꓽ ꓠꓸ ꓖꓳ ꓗꓪ ꓧꓪꓽ ꓖꓯ ꓫꓵꓽ ꓟ ꓥꓳ꓿ ꓒꓴ ꓟ ꓗꓪ ꓢꓲ ꓪ ꓡ ꓠꓸ ꓮ ꓡꓲ ꓕꓲ ꓗꓴꓷꓼ ꓗꓪ ꓢꓲ ꓠꓲ ꓮ ꓔꓯ ꓗꓹ ꓘꓳˍ ꓟꓯꓸ ꓕꓯ ꓪꓴꓸ ꓕꓲ ꓗꓴꓷꓼ ꓗꓪ ꓖꓬ ꓗꓴꓷꓼ ꓠꓯꓸꓼ ꓗꓪ ꓖꓳ ꓡꓱ ꓗꓹ ꓢꓲ ꓠꓲ ꓕꓱ ꓡꓱ ꓐꓰ ꓛꓱ ꓖꓶ ꓔ ꓦ ꓗꓪ ꓟ ꓠꓽ ꓠꓲ ꓪꓴꓸ ꓔꓯ ꓒꓴ ꓚꓱꓹ ꓒꓴ ꓚꓱꓹ ꓒꓴ ꓚꓱꓹ ꓔꓯ ꓓꓰ ꓗ ꓡ ꓕꓽ ꓠꓽ ꓠꓲ ꓮꓽ ꓘꓶꓸ ꓪꓽ ꓟ ꓖꓶ ꓘꓴ ꓠꓬꓹ ꓟꓽ ꓟꓶ ꓡꓳ ꓟ꓿ ꓮ ꓟꓶ ꓣꓳꓽ ꓖꓶ ꓡꓰ ꓥꓳ꓿ ꓮꓽ ꓠꓱ ꓞꓳ ꓟꓶꓽ ꓦꓬꓼ ꓠꓬꓲ ꓗꓪ ꓠꓬ ꓢꓲ ꓒꓽ ꓦꓬꓼ ꓠꓬꓲ ꓟ ꓔꓯ ꓮꓽ ꓧꓪꓸ ꓠꓲ ꓠꓯꓼ ꓠꓯꓼ ꓕꓲ ꓙꓵꓹ ꓟꓳꓼ ꓡꓳ ꓕꓲ ꓙꓵꓹ ꓟꓶ ꓘꓶꓽ ꓕꓲ ꓙꓵꓹ ꓘꓴ ꓙ ꓚꓰꓼ ꓥ꓿ ꓮ ꓟꓶ ꓣꓳꓽ ꓖꓶ ꓠꓲ ꓕꓲ ꓙꓵꓹ ꓮꓽ ꓓꓲ ꓘꓴ ꓠꓬꓹ ꓥꓳ꓿ ꓢ ꓦꓬꓼ ꓟꓶ ꓘꓶꓽ ꓛꓳꓽ ꓦꓬꓼ ꓟꓶ ꓘꓶꓽ ꓜꓶꓸ ꓜꓶꓸ ꓩꓴ ꓥ꓿ ꓮ ꓟꓶ ꓣꓳꓽ ꓔꓯ ꓠꓽ ꓘꓴ ꓡꓰ ꓘꓴ ꓠꓬꓹ ꓟꓽ ꓟꓶ ꓡ ꓪ꓿ ꓮꓸ ꓫꓵ ꓪꓴꓸ ꓠꓬꓲ ꓒꓴ ꓚꓱꓹ ꓟ ꓠꓲ ꓧꓪꓸ ꓬꓲ ꓢꓲ ꓠꓲ ꓪꓴꓸ ꓗꓪ ꓪꓽ ꓘꓴ ꓠꓬꓹ ꓐꓯ ꓕꓱ ꓟ ꓒꓴ ꓟ ꓓꓶ ꓩ ꓪ꓿ ꓖꓪ ꓠꓬꓲ ꓠꓬꓲ ꓛꓲ ꓗꓷ ꓡꓰ ꓐꓯ ꓠꓴ ꓕꓽ ꓡꓯꓹ ꓐꓯ ꓡ ꓪ꓿ ꓡꓳ ꓑ ꓟ ꓠꓲ ꓕꓱ ꓡꓱ ꓔ ꓕꓽ ꓠꓽ ꓠꓲ ꓮ ꓡꓲ ꓖꓶ ꓠꓲ ꓗꓸ ꓟꓽ ꓘꓳ꓿ ꓕꓲ ꓖ ꓡꓰ ꓗ ꓐꓶꓽ ꓟꓵꓽ ꓗꓪ ꓙꓰ ꓦ ꓐ ꓕꓲ ꓟ ꓪ ꓢꓲ ꓕꓲ ꓠꓬꓲ ꓠꓽ ꓪ ꓫꓵꓽ ꓡꓰ ꓙꓳ꓿ ꓳ ꓧꓶꓸ ꓕꓲ ꓫꓵꓽ ꓠꓬꓲ ꓟ ꓗꓪ ꓕꓲ ꓠꓬꓲ ꓠꓽ ꓪ ꓫꓵꓽ ꓖꓶ ꓙꓳ꓿ ꓮ ꓡꓲ ꓠꓽ ꓮ ꓡꓲ ꓔꓳꓸ ꓫꓵꓽ ꓟꓽ ꓠꓽ ꓪ ꓫꓵꓽ ꓟꓲ ꓙꓳ꓿ ꓮ ꓡꓲ ꓫꓵꓽ ꓗꓪ ꓔꓳꓹ ꓜꓳꓽ ꓡꓰ ꓕꓽ ꓮ ꓡꓲ ꓬꓰ ꓟꓽ ꓠ ꓠꓽ ꓠꓲꓹ ꓫꓵꓸ ꓡꓰ ꓠꓽ ꓟꓽ ꓠ꓿ ꓪꓴꓸ ꓗꓪ ꓟꓽ ꓠꓽ ꓐꓯ ꓡꓰ ꓣꓳ ꓠꓽ ꓶꓼ ꓤ ꓗꓪ ꓙꓳ ꓒꓵꓽ ꓧꓪ ꓡꓳ ꓧꓪ ꓟ ꓑꓶꓸ ꓓꓴ ꓡꓳ ꓑ ꓟ ꓠꓲ ꓠꓴ ꓕꓽ ꓬꓰ ꓡꓯ ꓐꓯ ꓡ ꓐꓯ ꓕꓱ ꓒꓴ ꓟ ꓗꓪ ꓟꓽ ꓧꓪ ꓪ꓿ ꓮꓽ ꓤ ꓮꓽ ꓤ ꓛꓳꓽ ꓟ ꓛꓳꓽ ꓟ ꓠ ꓪꓴꓽ ꓡ ꓪꓴꓽ ꓡ ꓪꓴꓽ ꓡ ꓢꓲ ꓠꓲ ꓒꓴ ꓠꓽ ꓪ ꓡ꓿ ꓪꓴꓸ ꓡꓰ ꓥ ꓟꓲ ꓦ ꓚꓱꓹ ꓟ ꓔꓯ ꓔꓯ ꓢꓯꓼ ꓐꓽ ꓡꓰ ꓦ ꓚꓱꓹ ꓟ ꓗꓪ ꓢꓯꓼ ꓟꓽ ꓙꓳ ꓗ ꓡ ꓠ ꓔꓳꓸ ꓫꓵꓽ ꓦꓬꓼ ꓠꓬꓲ ꓥ ꓐꓷ ꓐꓯ ꓓꓴ ꓟ ꓕꓱ ꓡꓱ ꓣꓳ ꓠꓯꓸꓼ ꓗꓪ ꓕꓱ ꓡꓱ ꓮ ꓟꓶ ꓣꓳ ꓜꓶꓻ ꓗꓪ ꓔꓳꓹ ꓜꓳꓽ ꓔꓬ ꓟ ꓕꓱ ꓡꓱ ꓔꓳꓹ ꓜꓳꓽ ꓔꓬ꓿ ꓕꓲ ꓗ ꓕꓲ ꓗ ꓖꓰ ꓮ ꓗꓪ ꓠꓽ ꓮ ꓗꓪ ꓬꓲ ꓜꓲꓽ ꓐꓰ ꓪꓴ-ꓢ ꓔꓯ ꓫꓱꓸ ꓖꓶ ꓪꓴꓸ ꓓꓵ ꓕꓵꓼ ꓗꓸ ꓟꓽ ꓘꓳˍ ꓟ ꓗꓴꓷꓼ ꓠꓯꓸꓼ ꓗꓪˍ ꓟꓲ ꓣꓳ ꓛꓲ ꓬꓰ꓿ ꓪꓽ ꓘꓴ ꓦꓲ ꓟꓽ ꓙꓳ ꓫꓵꓽ ꓡꓳ ꓒꓱ ꓗꓪˍ ꓟꓲ ꓣꓳ ꓛꓲ ꓬꓰ꓿ ꓪꓽ ꓘꓴ ꓠꓲꓹ ꓫꓸ ꓡꓰ ꓦ ꓡꓱ ꓢꓴˍ ꓐꓰ ꓕꓲ ꓪꓺꓼ ꓔ ꓠꓲꓹ ꓫꓸ ꓡꓰ ꓔ ꓟꓽ ꓠꓸ ꓟ ꓕꓱ ꓡꓰ ꓗ ꓡ ꓕꓽ ꓠꓽ ꓠꓲ ꓡꓱ ꓟꓵꓽ ꓡ ꓓꓴ ꓣꓳ ꓫꓵꓽ ꓥꓳ꓿ ꓪꓴꓸ ꓗꓪ ꓚꓳꓸ ꓠꓲ ꓡꓱ ꓟꓵꓽ ꓡ꓿ ꓟꓸ ꓟꓲ ꓵ ꓙꓲ ꓡꓰ ꓟꓽ ꓙꓳ꓾ ꓪꓽ ꓘꓴ ꓙꓲ ꓡꓰ ꓟꓽ ꓙꓳ꓿ ꓕꓲ ꓐꓱ ꓐꓱ ꓧꓪ ꓟꓳꓼ ꓡꓳ ꓡꓰ ꓬꓰ ꓢ ꓘꓪ ꓡꓰ ꓬꓰ ꓟꓲꓽ ꓟ ꓕꓱ ꓡꓱ ꓬꓰ ꓩꓴ ꓡ ꓕꓽ ꓮꓽ ꓧꓶ ꓠꓽ ꓙꓲ ꓡꓰ ꓟꓽ ꓙꓳ꓿ ꓦꓲ ꓢꓲ ꓒꓽ ꓦꓲ ꓢꓲ ꓟ ꓡꓰ ꓠꓲ ꓐꓯ ꓟ ꓦꓲ ꓢꓲ ꓒꓽ ꓦꓲ ꓢꓲ ꓟ ꓡꓰ ꓟꓽ ꓗꓹ ꓡ ꓪꓳ ꓫꓬꓼ ꓐꓯ ꓟ ꓧꓪꓽ ꓒꓴ ꓟꓵꓽ ꓗꓪ ꓙꓰ ꓟ ꓞꓳ ꓑ ꓤ ꓟ ꓟꓳꓼ ꓡꓳ ꓬꓰ ꓤ ꓟꓶ ꓤ ꓟ ꓢ ꓘꓪ ꓬꓰ ꓗꓹ ꓟ ꓠꓴ ꓡ ꓡ ꓥ ꓠꓴ ꓕꓲ ꓫꓸ ꓥ ꓕꓲ ꓫꓸ ꓫꓸ ꓪꓴꓽ ꓗꓽ ꓔ ꓓꓴ ꓟ ꓮ ꓡꓲ ꓚꓬꓹ ꓟꓽ ꓠ ꓒꓴ ꓪꓴꓸ ꓠꓬꓲ ꓕꓱ ꓡꓱ ꓒꓬꓱꓼ ꓡ ꓖꓴ꓿ ꓳ ꓟ ꓠꓬ ꓡ-ꓪꓴ-ꓓꓲ-ꓫꓲ-ꓬ ꓘꓴ ꓜꓲ ꓞꓳ ꓠꓯꓸꓼ ꓗꓪ ꓒꓵꓽ ꓟꓬꓹ ꓧꓪ ꓟꓶ ꓡꓰ ꓢꓲ ꓥꓪ ꓠꓽ ꓣꓱꓽ ꓟꓽ ꓡꓳꓻˍ ꓟ ꓕꓲ ꓫꓵꓽˍ ꓟꓲ ꓟꓽ ꓙꓳ ꓐꓯˍ ꓟ ꓡꓰ ꓐꓰ ꓗꓹ ꓡ ꓕꓽ ꓢꓲ ꓒꓽ ꓠꓲ ꓠꓬꓲ ꓠꓽ ꓡ ꓕꓽ ꓠꓽ ꓠꓲ ꓦ ꓗꓪ ꓠꓽ ꓠꓲ ꓮꓽ ꓘꓶꓸ ꓢꓯꓼ ꓐꓽ ꓡꓰˍ ꓐꓷ꓿ ꓮꓽ ꓡ ꓓꓰ ꓫꓵꓽ ꓡ ꓓꓴ ꓬꓰ ꓐꓷ ꓐꓯ ꓓꓴ ꓟ ꓮ ꓡꓲ ꓢꓲ ꓒꓽ ꓠꓲ ꓕꓱ ꓡꓱ ꓟꓳꓻ ꓡ ꓥ ꓙꓳ꓿ ꓖꓳ ꓡꓱ ꓠꓬꓲ ꓣꓳ ꓮ ꓡꓲ ꓬꓰ ꓡꓰ ꓐꓯ ꓐꓯ ꓕꓯ ꓠꓲ ꓠꓬꓲꓸ ꓟꓲ ꓣꓳ ꓠꓬ ꓮ ꓡꓲ ꓫꓵꓽ ꓗꓪ ꓛꓲ ꓡꓰ ꓛꓲ ꓣꓳ ꓬꓰ ꓠ ꓗꓹ ꓟ ꓠꓬ ꓮ ꓗꓪ ꓛꓲ ꓡꓰ ꓠꓲ ꓢꓲ ꓒꓽ ꓐꓹ ꓐ ꓪꓴ-ꓢ ꓔꓯ ꓓꓽ ꓪꓴꓸ ꓚꓬꓹ ꓔ ꓥꓪ ꓟꓽ ꓐ ꓡ ꓡꓰ ꓐ ꓡ ꓮ ꓡꓲ ꓥ ꓡꓰ ꓥ ꓐꓶꓽ ꓟꓵꓽ ꓗꓪ ꓒꓴ ꓧꓪ ꓪ ꓡꓰ ꓡꓰ ꓠꓲ ꓥ ꓖꓶ ꓠꓲ ꓪꓽ ꓘꓴ ꓬꓲ ꓗꓪ ꓬꓲ ꓜꓲ ꓖꓶ ꓠꓽ ꓟꓽ ꓪ ꓗꓸ ꓖꓶ ꓗꓸ ꓟꓽ ꓘꓳꓼ ꓒꓴ ꓧꓪ ꓟ ꓝꓲ ꓗꓪ ꓠꓴ ꓕꓱ ꓡꓱ ꓓꓵꓽ ꓙˍ ꓡ꓿ ꓞꓲ ꓐꓱ ꓕꓲ ꓐꓱ ꓟ ꓗꓹ ꓬꓰ ꓗꓪ ꓡꓯꓽ ꓘꓪ ꓩꓴ ꓪꓴꓸ ꓗꓪ ꓬꓰ ꓠ ꓔ ꓟ ꓗꓪ ꓬꓰ ꓩꓴ ꓣꓳ ꓗꓳ ꓓꓱꓽ ꓟ ꓡꓯꓽ ꓟꓽ ꓑꓬ ꓖꓶ ꓠꓲ ꓣꓳ ꓗꓪ ꓐꓰ ꓟꓶˍ ꓟ ꓒꓵꓽ ꓟ ꓪꓴꓸ ꓡꓰ ꓪꓴꓸ ꓕꓲ ꓚꓱꓽ ꓟ ꓗꓪ ꓜꓱꓽˍ ꓥꓳ ꓐꓯ ꓠꓬ ꓦ ꓗꓪ ꓠꓽ ꓠꓲ ꓡꓱ ꓟꓵꓽ ꓠꓲꓹ ꓟꓽ ꓗ ꓬꓰ꓿ ꓖꓳ ꓡꓱ ꓟꓽ ꓥ ꓢꓲ ꓠꓲ ꓣꓳ ꓧꓪ ꓣꓳ ꓜꓽ ꓣꓳ ꓧꓪ ꓣꓳ ꓓꓳ ꓕꓱ ꓡꓱ ꓔꓲ ꓗꓹ ꓬꓰ ꓐꓯ ꓦ ꓗꓪ ꓠꓽ ꓕꓱ ꓡꓱ ꓮ ꓜ ꓜ ꓚꓳ ꓐꓳ ꓣꓳ ꓟ ꓚꓳ ꓐꓳ ꓢꓯꓼ ꓐꓽ ꓡꓰ ꓟ ꓥ꓿ ꓗꓴꓸ ꓠꓬ ꓡꓰ ꓗꓪ ꓔꓬ ꓢꓴ ꓥ ꓟꓲ ꓪꓴ-ꓢ ꓟꓲꓽ ꓠꓽ ꓪꓴ-ꓢ ꓔꓯ ꓟꓳꓸ ꓠꓲꓹ ꓡꓱꓽˍ ꓟ ꓠꓽ ꓠꓲꓹ ꓟ ꓗꓪ ꓚꓳ ꓝꓲ ꓡ ꓥ꓿ ꓗꓸ ꓘꓳˍ ꓥ ꓟꓲ ꓠꓴ ꓠꓲꓹ ꓟ ꓟꓽ ꓓꓵꓽ ꓕꓯ ꓬꓲ ꓖꓳ ꓥꓳ꓿ ꓗꓸ ꓟꓽ ꓘꓳˍ ꓥ ꓟꓲ ꓠꓴ ꓠꓲꓹ ꓟ ꓠꓯꓸꓼ ꓗꓪ ꓬꓲ ꓜꓲ ꓐꓰ ꓪꓴ-ꓢ ꓔꓯ ꓙꓳ ꓒꓵꓽ ꓢꓲ ꓠꓲ ꓪꓴ-ꓢ ꓚꓱꓹ ꓠꓯꓸꓼ ꓗꓪ ꓦꓰꓼ ꓔꓬ ꓕꓽ ꓠꓽ ꓪꓴꓸ ꓟ ꓠꓽ ꓛꓳꓽ ꓠꓲꓹ ꓠꓽ ꓟꓽ ꓧꓪꓸ ꓬꓰ ꓡ꓿ ꓛꓳꓽ ꓠꓲꓹ ꓟꓽ ꓧꓪꓸ ꓬꓰ ꓢꓴ ꓟ ꓠꓬꓲꓽ ꓪ ꓔꓲ ꓕꓳ ꓶ ꓥꓪꓽ ꓕꓱ ꓠꓯꓸꓼ ꓗꓪ ꓠꓲ ꓬꓰ ꓟꓶ꓿ ꓠꓲ ꓬꓰ ꓟꓶ ꓐꓯˍ ꓟ ꓠꓬ ꓪ ꓔꓲ ꓠꓯꓸ ꓘꓪ ꓟꓯꓼ ꓢꓲꓽ ꓒ ꓓꓽ ꓟ ꓥꓳ꓿ ꓪꓴꓸ ꓕꓯ ꓬꓲ ꓮ ꓡꓲ ꓐꓯˍ ꓐꓯ ꓕꓽ ꓪ ꓔꓲ ꓠꓬ ꓠꓲꓽ ꓦꓲ ꓗꓪ ꓙꓰ ꓢꓲ ꓪꓴꓸ ꓓꓵ ꓕꓵꓼ ꓬꓰ ꓙꓳ꓿ ꓬꓲ ꓠꓬ ꓪ ꓔꓲ ꓑ ꓕꓬ ꓥ ꓟ ꓑꓶꓸ ꓓꓴ ꓪ ꓔꓲ ꓔꓯ ꓖꓼ ꓠ ꓔ꓿ ꓪ ꓔꓲ ꓔꓯ ꓖꓼ ꓠ ꓗꓹ ꓕꓽ ꓠꓽ ꓠꓲ ꓪ ꓔꓲ ꓠꓲꓽ ꓦꓲ ꓗꓪ ꓡꓲ ꓟꓳꓽ ꓢꓲ ꓦꓲ ꓗꓪ ꓪꓴꓸ ꓓꓵ ꓕꓵꓼ ꓬꓰ ꓥ ꓟꓲ ꓥꓪ ꓠꓽ ꓠꓲ ꓡꓲ ꓟꓳꓽ ꓢꓲ ꓔꓯ ꓠꓽ ꓪꓴꓸ ꓓꓵ ꓟꓽ ꓕꓵꓼ꓿ ꓖꓳ ꓡꓱ ꓥ ꓟꓲ ꓙꓵꓽ ꓪ ꓑꓶꓸ ꓓꓴ ꓟꓽ ꓬꓰ ꓟꓽ ꓓ ꓕꓽ ꓛꓬꓻ ꓣꓱꓽ ꓠ ꓗꓷ ꓡꓰˍ ꓟꓲ ꓪꓴ-ꓢ ꓠꓲ ꓥꓪ ꓔꓯ ꓬꓲ ꓧꓳꓽ ꓧꓪꓽ ꓠꓲ ꓖꓼ ꓖꓶ ꓡ ꓝꓲ ꓐꓯꓳ꓿ ꓠꓴ ꓠꓲꓹ ꓟ ꓗꓪ ꓓꓵꓽ ꓙꓽ ꓞꓷꓹˍ ꓟ ꓔꓯ ꓪꓴ-ꓢ ꓧꓪꓸ ꓥ꓿ ꓗꓸ ꓟꓽ ꓘꓳˍ ꓟ ꓗꓪˍ ꓟꓲ ꓗꓸ ꓟꓽ ꓘꓳˍ ꓟ ꓗꓪ ꓪꓴ-ꓢ ꓠꓬ ꓠꓴ ꓔꓯ ꓢꓷꓸˍ꓿ ꓮ ꓡꓲ ꓢꓲ ꓗꓸ ꓟꓽ ꓘꓳˍ ꓗꓽ ꓟꓽ ꓫꓵ ꓫꓵ ꓔ꓿ ꓮ ꓟꓶ ꓦ ꓐ ꓕꓲ ꓟ ꓗꓪ ꓪꓽ ꓘꓴ ꓠꓬꓲ ꓗꓪ ꓕꓲ ꓠꓽ ꓡꓰ ꓙꓰ ꓟꓽ ꓪꓳ ꓫꓵꓽˍ ꓟꓲ ꓙꓳˍ꓿ ꓮ ꓡꓲ ꓥ ꓟꓲ ꓠꓴ ꓟꓽ ꓓ ꓟꓽ ꓢ ꓗꓸ ꓟꓽ ꓘꓳˍ ꓟ ꓔꓯ ꓠꓬ ꓪꓴ-ꓢ ꓬꓲˍ ꓟꓲ ꓪꓴꓸ ꓟ ꓔꓯ ꓪꓴ-ꓢ ꓬꓲ ꓙꓽ ꓜꓲꓼ ꓢꓲ ꓠꓴ ꓔꓯ ꓬꓲ ꓧꓶꓽ ꓟ ꓪꓴꓸ ꓗꓪ ꓕꓲ ꓩꓴꓸ ꓔꓲ ꓢꓳꓸ ꓡ꓿ ꓕꓱ ꓕꓲ ꓟ ꓗꓸ ꓘꓳˍ ꓖꓶ ꓠꓲ ꓚꓬ ꓡꓰ ꓟꓽ ꓚ ꓗꓽ ꓟꓶ ꓫꓵ ꓫꓵ ꓐꓴ ꓢꓲ ꓠꓲ ꓟꓽ ꓡ ꓢꓴ ꓙꓳˍ꓿ ꓟꓽ ꓡ ꓥꓳ ꓐꓯ ꓠꓯ ꓕꓱ ꓟ ꓠꓯ ꓠꓴ ꓠꓽ ꓗꓸ ꓘꓳˍ ꓥ ꓟꓲ ꓕꓱ ꓗꓪ ꓟꓽ ꓠꓲꓹ ꓡꓱ ꓳꓸ ꓟ ꓔꓯ ꓠꓲ ꓪꓴ-ꓢ ꓠꓲ ꓬꓲ ꓓꓽ ꓬꓲ ꓕꓲ ꓫꓵꓽ ꓔꓲ ꓢꓪꓸ ꓩꓴ ꓡ ꓬꓲ ꓧꓶꓽ ꓟ ꓕꓲ ꓡꓰ ꓢꓪꓸ ꓡ ꓥꓳ꓿ ꓮ ꓡꓲ ꓥ ꓟꓲ ꓗꓸ ꓟꓽ ꓘꓪ ꓥ ꓟꓲ ꓠꓲꓹ ꓟ ꓚꓰ ꓠꓯꓸꓼ ꓗꓪ ꓪꓴ-ꓢ ꓔꓯ ꓣꓱꓽ ꓙ ꓟ ꓗꓪ ꓠꓲꓹ ꓟ ꓠꓯꓸꓼ ꓗꓪ ꓪꓴ-ꓢ ꓔꓯ ꓙꓳ ꓒꓵꓽ ꓟ ꓗꓪ ꓓꓽ ꓪꓴꓸ ꓐꓰ ꓢꓪꓸ ꓢꓲ ꓠꓲ ꓕꓲ ꓑꓶꓸ ꓟ ꓗꓸ ꓟꓽ ꓘꓳꓽ ꓖꓶ ꓥꓪ ꓪꓴ-ꓢ ꓠꓲꓹ ꓒꓴ ꓡꓰ ꓠꓹ ꓟ ꓠꓬ ꓪꓴ-ꓢ ꓬꓲ ꓠꓲꓹ ꓡꓶꓽ ꓠꓬ ꓥꓪ ꓠꓬ ꓕꓲ ꓑꓶꓸ ꓟ ꓬꓰ ꓓꓴ ꓥ꓿ ꓕꓲ ꓑꓶꓸ ꓟ ꓗꓸ ꓟꓽ ꓘꓳꓽ ꓕꓲ ꓑꓶꓸ ꓐꓯ ꓠꓴ ꓟ ꓪꓴꓸ ꓡꓰ ꓠꓲꓹ ꓟ ꓟ ꓓꓵꓽ ꓙꓽ ꓢꓲ ꓠꓲ ꓙꓽ ꓘꓴ ꓠꓲꓹ ꓙꓳ ꓙꓳ ꓬꓰ ꓕꓽ ꓠꓽ ꓠꓲ ꓛꓴꓽ ꓠꓲ ꓣꓳ ꓔꓯ ꓧꓪꓸ ꓟꓽ ꓓ꓿ ꓛꓴꓽ ꓠꓬ ꓣꓱꓽ ꓥ ꓟꓲ ꓣꓳ ꓠꓬ ꓛꓴꓽ ꓕꓯꓽ ꓢꓲ ꓟꓴ ꓡꓰ ꓥꓳ꓿ ꓪꓴ-ꓢ ꓔꓯ ꓓꓰꓽ ꓓꓽ ꓪꓴ ꓪꓴ-ꓢ ꓠꓵꓽ ꓟ ꓠꓯꓸꓼ ꓗꓪ ꓦ ꓡꓱ ꓐꓳ ꓐꓳ ꓬꓰ ꓪꓴꓸ ꓕꓯ ꓠꓬ ꓪꓴ-ꓢ ꓤ ꓠꓱ ꓢꓲ ꓒꓽ ꓠꓲ ꓟꓽ ꓒꓲꓼ ꓓꓴ ꓩꓴ ꓡ ꓙꓳ꓿ ꓖꓳ ꓟ ꓡꓰ ꓟꓽ ꓞꓲ ꓥꓪ ꓠꓬ ꓗꓹ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓓꓵꓽ ꓡꓰ ꓢꓲ ꓠꓬꓲ ꓬꓲ ꓐꓰ ꓕꓲ ꓪꓺꓼ ꓜꓽ ꓜꓽ ꓠꓬꓲ ꓙꓻ ꓡꓯꓽ ꓘꓳˍ ꓥ ꓐꓯꓳ꓿ ꓠꓲꓹ ꓟ ꓗꓹ ꓘꓶꓽ ꓗꓪ ꓲꓼ ꓔꓬ ꓟ ꓠꓬ ꓪꓴ-ꓢ ꓟꓸ ꓟꓲ ꓑ ꓙꓽˍ ꓕꓯ ꓥꓳ꓿ ꓬꓴ-ꓕꓴ ꓗꓪ ꓑ ꓙꓽˍ꓾ ꓩꓰ-ꓢꓲ-ꓐꓴ ꓗꓪ ꓑ ꓙꓽˍ꓾ ꓮ ꓗꓪ ꓑ ꓙꓽˍ ꓥ ꓟꓲ ꓡꓳꓽ ꓟꓲꓽ ꓥꓳꓽ ꓗꓪ ꓚꓳꓸ ꓠ ꓠꓹ ꓟꓶˍ ꓥ ꓟꓲ ꓟꓸ ꓒ ꓕꓱ ꓟ ꓚ ꓠꓴ ꓟ ꓢꓲꓽ ꓫꓬ ꓕꓳ ꓶ ꓗꓪ ꓙꓳˍ ꓥ꓿ ꓕꓲ ꓘꓶꓽ ꓟ ꓥꓪ ꓟꓽ ꓬꓰ ꓪꓸ ꓢꓲꓽ ꓐꓷˍ꓿ ꓕꓱ ꓟ ꓥꓪ ꓠꓲꓽ ꓟ ꓠꓯꓸꓼ ꓗꓪ ꓚꓲ ꓗꓷ ꓔ ꓓꓴ ꓥꓪ ꓪꓴꓸ ꓘꓶꓽ ꓟ ꓛꓳ ꓓꓴ ꓥꓳ꓾ ꓢꓯꓼ ꓕꓵꓼ ꓓꓴ ꓥꓳ꓿ ꓠꓴ ꓠꓲꓹ ꓟ ꓗꓪ ꓕꓱ ꓡꓱ ꓓꓵꓽ ꓙꓽ ꓦ ꓕꓽ ꓳꓸ ꓟ ꓠꓻ ꓐꓽ ꓕꓲ ꓥꓳ꓿ ꓪꓽ ꓘꓴ ꓠꓬ ꓖꓰ ꓟꓽ ꓪ ꓥ ꓟꓲ ꓠꓴ ꓕꓳ ꓡ ꓢ ꓕꓯ ꓡꓳ ꓩꓴ ꓗꓪ ꓙꓳ ꓠ ꓠꓹ ꓤ ꓪꓴꓸ ꓕꓽ ꓠꓽ ꓠꓲ ꓪꓴꓸ ꓗꓪ ꓙꓳ ꓠꓴ ꓠꓲꓹ ꓟ ꓧꓪꓸ ꓛꓲ ꓦ ꓗꓪ ꓪꓴꓽ ꓡ ꓝꓲ ꓟꓲ ꓠꓯ ꓡꓰ ꓠꓲ ꓶꓼ ꓛꓳ ꓢ ꓖꓪ ꓟꓴꓽ ꓗꓪ ꓡꓰ ꓠꓲ ꓪꓴ-ꓢ ꓡꓰ ꓕꓼ ꓖꓴ ꓟꓽ ꓙꓳ ꓠꓹ ꓟ ꓕꓱ ꓡꓱ ꓬꓰ ꓠ ꓔ ꓥ꓿ ꓢꓲ ꓒꓽ ꓪꓴ-ꓢ ꓣꓳ ꓠꓲꓹ ꓟ ꓗꓹ ꓘꓶꓽ ꓗꓪ ꓓꓵꓽ ꓡ ꓐꓯˍ ꓟ ꓠꓬ ꓬꓲ ꓐꓯ ꓘꓶꓽ ꓟ ꓔꓯ ꓥꓪ ꓒꓵꓽ ꓛꓳˍ ꓥꓳ꓾ ꓥꓪ ꓬꓰˍ ꓥꓳ꓾ ꓥꓪ ꓖꓶ ꓠꓲꓹ ꓟ ꓡꓶꓸˍ ꓪꓳ ꓐꓰ ꓓꓵꓽ ꓙˍ ꓕꓽ ꓬꓰ-ꓢꓴ ꓠꓬ ꓣꓳ ꓠꓲꓹ ꓟ ꓠꓯꓸꓼ ꓗꓪ ꓔꓬ ꓡ ꓟꓹ ꓟ ꓥꓳ꓿ ꓬꓰ-ꓢꓴ ꓔꓬ ꓟ ꓗꓸ ꓚꓵ ꓠꓬ ꓪꓴ-ꓢ ꓐꓯ ꓘꓶꓽ ꓠꓬ ꓬꓰ-ꓢꓴ ꓥꓳ꓿ ꓬꓳ-ꓦ ꓕꓳ ꓶ 1 ꓕꓱ 1 ꓝꓲꓸ ꓗꓪ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓝꓮꓲ ꓠꓬ 1 ꓕꓱ 14 ꓝꓲꓸ ꓗꓪ ꓐꓯ ꓘꓶꓽ ꓠꓬ ꓧꓪꓽ ꓘꓴ ꓓꓵꓽ ꓒꓬꓱꓼ ꓡꓳ ꓐꓯˍ꓿ ꓪꓴ-ꓢ ꓐꓯ ꓘꓶꓽ ꓠꓬ ꓬꓰ-ꓢꓴ꓾ ꓬꓰ-ꓢꓴ ꓠꓬ ꓧꓪꓽ ꓘꓴ ꓓꓵꓽ ꓒꓬꓱꓼ ꓡ ꓢꓴ꓿ ꓪꓴ-ꓢ ꓐꓯ ꓘꓶꓽ ꓠꓴ ꓠꓯꓸꓼ ꓗꓪ ꓒꓵꓽ ꓛꓳ ꓔꓬ ꓕꓽ ꓢꓲꓽ ꓫꓬ ꓟ ꓦ ꓠꓴ ꓠꓯꓸꓼ ꓗꓪ ꓓꓯꓹ꓿ ꓪꓴ-ꓢ ꓢꓲ ꓒꓽ ꓬꓰ-ꓢꓴˍ ꓟꓲ ꓠꓴ ꓠꓯꓸꓼ ꓗꓪ ꓓꓯꓹ꓿ ꓢ ꓣꓳ ꓕꓲ ꓗꓳꓸ ꓓꓵꓽ ꓟ ꓙꓵꓽ ꓠꓬ ꓠꓴ ꓠꓯꓸꓼ ꓗꓪ ꓓꓯꓹ ꓥꓳ꓿ ꓖꓳ ꓡꓱ ꓥ ꓟꓲ ꓪꓴ-ꓢ ꓐꓯ ꓘꓶꓽ ꓔꓱ ꓗꓪ ꓐꓯˍ ꓟ ꓡꓰ ꓐꓰ ꓪꓴ-ꓢ ꓐꓯ ꓘꓶꓽ ꓔꓯ ꓔꓳꓹ ꓠꓲ ꓪꓴ-ꓢ ꓐꓯ ꓘꓶꓽ ꓔꓯ ꓟꓽ ꓒꓵꓽ ꓛꓳ ꓠꓲ ꓔ ꓥꓳ ꓐꓯ ꓠꓬ ꓢꓲ ꓒꓽ ꓮ ꓠꓬ ꓐꓯ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢ ꓡꓰ ꓪꓴ-ꓢ ꓗꓴꓷꓼ ꓗꓪ ꓓꓵꓽ ꓡꓰˍ ꓥ ꓐꓰ ꓟ-ꓕꓲ 7 ꓕꓱ 21 ꓝꓲꓸ ꓗꓪ ꓐꓯˍ ꓟ ꓡꓰ ꓐꓰ ꓥ ꓪ꓿ ꓖꓳ ꓡꓱ ꓠꓬꓲ ꓣꓳ ꓠꓬ ꓠꓲꓹ ꓟ ꓗꓹ ꓘꓶꓽ ꓗꓪ ꓲ'ꓼ ꓡ ꓕꓯ ꓠꓲꓹ ꓞ ꓗꓹ ꓘꓶꓽ ꓒꓴ ꓖꓶ꓾ ꓪꓴ-ꓢ ꓐꓯ ꓘꓶꓽ ꓑ ꓙꓽˍ ꓕꓯ ꓡꓯꓼ ꓡꓳ ꓡꓳˍ ꓡꓰ ꓘꓳ ꓣꓴ ꓠꓲꓹ ꓟ ꓡꓶꓸ ꓧꓪꓸ ꓛꓲꓽ ꓕꓱ ꓡꓱ ꓬꓰˍ ꓠꓬ ꓢꓲ ꓒꓽ ꓣꓳˍ ꓐꓰ ꓔꓬ ꓡꓳ꓿ ꓖꓳ ꓡꓱ ꓢꓲ ꓒꓽ ꓣꓳˍ ꓐꓰ ꓔꓬ ꓕꓯ ꓚꓰꓼ ꓢꓴ ꓪꓴ-ꓢ ꓪꓽ ꓠꓬꓲ ꓖꓳ ꓡꓱ ꓢꓴ ꓪꓴ-ꓢ ꓣꓳ ꓠꓯꓸꓼ ꓗꓪ ꓔꓬ ꓡ ꓕꓽ ꓠꓲꓹ ꓪꓴꓽ ꓓꓴ ꓓꓽ ꓟ ꓥꓳ꓿ ꓮꓸ ꓫꓵ ꓡꓰ ꓡꓰ ꓙꓳ ꓟꓽ ꓛꓲ ꓗꓪ ꓠꓲꓹ ꓘꓪ ꓫꓵ ꓓꓴ ꓓꓽ ꓟ ꓥꓳ꓾ ꓢꓲ ꓘꓪ ꓔꓲ ꓓꓴ ꓓꓽ ꓟ ꓥ ꓪ ꓐꓰ ꓚꓵꓹ ꓔ ꓠ ꓗꓹ ꓡꓳ꓿ ꓥ ꓪ ꓧꓪꓸ ꓡꓰ ꓢꓴ ꓐꓯˍ ꓟ ꓠꓬ ꓡꓳꓹ ꓬꓲ ꓗꓪ ꓛꓲ ꓦ ꓡꓱ ꓢꓴ ꓐꓯˍ ꓟ ꓬꓲ ꓟꓸ ꓟꓲꓽ ꓥ꓿ ꓟꓳꓸ ꓖꓶ ꓓꓴ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳꓽ ꓠꓴ ꓔꓯ ꓖꓶˍ ꓥꓳ ꓐꓯˍ꓿ ꓠꓬꓲꓸ ꓟꓲ ꓣꓳ ꓦ ꓡꓱ ꓪꓴꓸ ꓔꓴˍ ꓗꓪ ꓐꓰ ꓢꓯꓼ ꓟꓬ ꓔꓶ ꓞꓰꓻ ꓡꓰ ꓕꓲ ꓠꓬꓲ ꓗꓪ ꓛꓲ ꓢꓲ ꓒꓽ ꓔꓯ ꓠꓬꓹ ꓔ ꓟ ꓠꓬ ꓧꓪꓸ ꓡꓰ ꓢꓴ ꓥ ꓡꓳ꓿ ꓪꓴ-ꓢ ꓠꓯꓸꓼ ꓗꓪ ꓕꓶꓻ ꓕꓶꓻ ꓪꓴ-ꓢ ꓔꓯ ꓠꓲꓹ ꓟ ꓕꓽ ꓖꓶ ꓫꓸ꓾ ꓢꓲꓽ ꓫꓬ ꓟ ꓔꓯ ꓠꓲꓹ ꓟ ꓕꓽ ꓠꓻ ꓡꓰ ꓝꓲ꓿ ꓖꓳ ꓡꓱ ꓬꓰˍ ꓥꓳ ꓐꓯ ꓠꓬ ꓟꓲ ꓠꓯ ꓡꓰ ꓠꓲ ꓠꓲꓹ ꓘꓪ ꓫꓵ ꓢ ꓖꓪ ꓕꓲ ꓞꓲꓼ ꓕꓲ ꓑ ꓗꓪ ꓥ ꓟꓲ ꓢꓲ ꓒꓽ ꓐꓰ ꓕꓲ ꓪꓺꓼ ꓣꓳ ꓔꓬ ꓪ ꓓꓴ ꓣꓳ ꓠꓬ ꓬꓲ ꓟꓯꓸ ꓡꓰ ꓟ ꓡꓰ ꓐꓰ 2 ꓘꓳ ꓡꓱ ꓕꓳ ꓕꓳ ꓶ 11 ꓕꓱ 2 ꓝꓲꓸ ꓗꓪ ꓐꓯˍ ꓟ ꓡꓰ ꓐꓰ ꓮ ꓡꓲ ꓕꓲ ꓠꓲꓹ ꓕꓲ ꓪꓺꓼ ꓢꓲ ꓒꓽ ꓐꓰ ꓢ ꓐꓴ ꓛꓲ ꓤ ꓒꓴˍ ꓡꓰ ꓑꓴ ꓓꓴ ꓕꓲ ꓞꓲꓼ ꓕꓲ ꓑ ꓢꓯꓼ ꓟꓬ ꓝꓸ ꓟꓶ ꓐꓯˍ ꓟ ꓠꓽ ꓪꓴ-ꓢ ꓐꓰ ꓣꓳ ꓕꓲ ꓫꓳꓹ ꓫꓳꓹ ꓡꓰˍ ꓟ ꓔꓯ ꓐꓱ ꓫꓵꓽ ꓥꓳ꓿ ꓪꓴ-ꓢ ꓠꓬ ꓣꓳ ꓠꓯꓸꓼ ꓗꓪ ꓔꓬ ꓡ꓾ ꓣꓳ ꓠꓬ ꓬꓲ ꓠꓯꓸꓼ ꓗꓪ ꓔꓬ ꓕꓯ ꓢꓯꓼ ꓟꓬ ꓝꓸ ꓟꓶ ꓐꓯˍ ꓟ ꓕꓱ ꓫꓵꓽ ꓔꓯ ꓐꓯˍ꓿ ꓪꓴ-ꓢ ꓐꓰ ꓟꓽ ꓫꓳꓹ ꓡꓰ ꓢꓴ ꓠꓬ ꓮꓸ ꓔꓳꓸˍ ꓐꓰ ꓫꓳꓹ ꓡꓰ ꓠ ꓔ꓿ ꓛꓬꓼ ꓟꓵ ꓮꓸ ꓔꓳꓸ ꓗꓪ ꓥ꓾ ꓮꓸ ꓔꓳꓸˍ ꓐꓰ ꓜꓻ ꓒ ꓡ ꓚꓸ ꓡꓰ ꓚꓸ꓾ ꓪꓴꓸ ꓗꓪ ꓑꓵꓺ ꓡꓱ ꓤ ꓑꓵꓺ ꓡꓱ ꓫꓳꓹ ꓗꓹ ꓠꓬꓲ ꓟ ꓕꓲ ꓥꓳ꓿ ꓫꓵꓻ ꓡ ꓓꓴ ꓟꓽ ꓙꓳ꓾ ꓫꓸ ꓙꓵ ꓟ ꓕꓲ ꓠꓬꓲꓸ ꓟꓲ ꓞꓳ ꓤ ꓪꓽ ꓤ ꓠꓬ ꓬꓲ ꓟꓶꓽ ꓡꓱ ꓖꓴ ꓗꓪ ꓠꓬ ꓪꓴ-ꓢ ꓐꓰ ꓕꓲ ꓪꓺꓼ ꓫꓳꓹ ꓡꓰˍ ꓡ꓿ ꓢ ꓐꓴ ꓛꓲ ꓤ ꓡꓰ ꓐꓰ ꓑꓴ ꓡꓰˍ ꓡ꓿ ꓥ ꓠꓬ ꓪꓴ-ꓢ ꓐꓰ ꓟꓽ ꓑꓴ ꓡꓰ ꓢꓴ ꓮꓽ ꓙꓵ ꓟ ꓠꓽ ꓠꓲ ꓮꓸ ꓔꓳꓸ ꓟ-ꓘꓳ 9 ꓕꓱ 48 49 ꓝꓲꓸ ꓗꓪ ꓛꓬꓼ ꓟꓵꓽ ꓗꓪ ꓠꓬ ꓦꓴˍ ꓟꓲ ꓟꓽ ꓫꓵ꓾ ꓮꓸ ꓔꓳꓸˍ ꓟꓲ ꓟꓽ ꓢꓰꓽ ꓗꓷ ꓐꓯ ꓓꓴ ꓟ ꓗꓪ ꓑꓵꓺ ꓡꓱ ꓤ ꓑꓵꓺ ꓡꓱ ꓡꓳꓹ ꓠꓬꓲ ꓟꓽ ꓙꓳ꓿ ꓪꓴꓸ ꓗꓪ ꓑꓵꓺ ꓖꓰ ꓟ ꓕꓲ ꓥꓳ꓿ ꓙ ꓖꓴ ꓕꓲ ꓠꓬꓲꓽ ꓚꓱꓹ ꓡꓰ ꓙꓳˍ ꓟ ꓑꓶꓸ ꓓꓴ ꓠꓬꓲꓸ ꓟꓲ ꓣꓳ ꓢꓯꓸ ꓔꓬ ꓔ ꓑꓳꓸ ꓠꓬ ꓮ ꓡꓲ ꓥ ꓟꓲ ꓟꓲ ꓠꓯ ꓒꓴ ꓫꓵ ꓡꓰ ꓣꓳ ꓔꓯ ꓕꓽ ꓧꓪꓸ ꓡꓰ ꓝꓲ꓾ ꓟꓲ ꓠꓯ ꓠꓲꓹ ꓡꓶꓽ ꓡꓰ ꓣꓳ ꓔꓯ ꓕꓽ ꓧꓪꓸ ꓡꓰ ꓝꓲ꓿ ꓮ ꓡꓲ ꓥ ꓟꓲ ꓛꓳꓽ ꓟ ꓡꓯꓼ ꓫꓵ ꓣꓱꓻ ꓡ ꓥ ꓟꓲ ꓜꓻ ꓟ ꓖꓶ ꓪꓴꓸ ꓟ ꓓꓯꓽ ꓢ ꓙꓳ꓾ ꓪꓴꓸ ꓟ ꓓꓯꓽ ꓢ ꓙꓳ꓿ ꓜꓻ ꓟ ꓠꓲ ꓢꓲ ꓛꓳꓽ ꓟ ꓔꓯ ꓧꓪꓸ ꓡꓰ ꓠꓹ ꓟ ꓮꓽ ꓘꓶꓹ ꓣꓳ ꓚꓬ ꓥ꓿ ꓟꓲ ꓠꓯ ꓗꓪ ꓠꓽ ꓒꓴ ꓟꓽ ꓣꓱꓽ ꓠꓽ ꓟꓽ ꓓ꓾ ꓟꓽ ꓧꓪ ꓠꓽ ꓟꓽ ꓓ꓿ ꓖꓳ ꓡꓱ ꓥ ꓟꓲ ꓒꓴ ꓔꓯ ꓓꓽ ꓪꓴꓸ ꓐꓰ ꓕꓽ ꓚꓬ꓿ ꓮ ꓡꓲ ꓥ ꓟꓲ ꓚꓲ ꓛꓬ ꓪꓴ-ꓢ ꓣꓳ ꓐꓱ ꓶ ꓫꓵꓻ ꓙ ꓢꓴ ꓬꓰ-ꓢꓴ ꓔꓯ ꓓꓽ ꓪꓴꓸ ꓚꓬꓹ ꓕꓽ ꓠꓽ ꓠꓲ ꓛꓳꓽ ꓠꓲ ꓣꓳ ꓔꓯ ꓧꓪꓸ ꓟꓽ ꓓ꓿ ꓖꓳ ꓕꓯ ꓠꓬ ꓡꓱ ꓟꓵ ꓟꓵˍ ꓟꓲ ꓟꓽ ꓗ ꓡ꓿ ꓛꓳꓽ ꓟ ꓠꓲ ꓔꓲ ꓑꓲꓸ ꓥꓳ ꓐꓯ ꓠꓽ ꓠꓲ ꓬꓲ ꓠꓱ ꓓꓳ ꓡ ꓖꓶ ꓟꓽ ꓟꓽ ꓘꓴ ꓫꓬ ꓠꓲ ꓡꓱ ꓟꓵ ꓟꓵ ꓗ ꓡ ꓕꓽ ꓒꓲꓼ ꓓꓳ ꓩꓴ ꓡ ꓓꓴ ꓥ꓿ ꓶ ꓠꓬꓲ ꓠꓬꓲꓸ ꓟꓲ ꓣꓳ ꓥ ꓟꓲ ꓡ-ꓪꓴ-ꓓꓲ-ꓫꓲ-ꓬ ꓘꓴ ꓜꓲ ꓞꓳ ꓐꓯˍ ꓟ ꓠꓬ ꓮ ꓟꓶ ꓣꓳ ꓕꓲ ꓡꓶꓸ ꓗꓪ ꓜꓯꓼˍ ꓟ ꓑꓶꓸ ꓓꓴ ꓮ ꓡꓲ ꓕꓲ ꓣꓳ ꓥ ꓟꓲ ꓧꓪꓸ ꓛꓲ ꓛꓲ ꓬꓰ ꓛꓳꓽ ꓟ ꓠꓲ ꓕꓽ ꓩꓵ ꓡꓰ ꓝꓲ꓿ ꓮ ꓡꓲ ꓥ ꓟꓲ ꓪꓴ-ꓢ ꓔꓯ ꓠꓬ ꓪꓴꓸ ꓓꓵ ꓐꓰ ꓚꓬꓹ ꓔ ꓢꓲ ꓠꓲ ꓘꓴ ꓜꓲ ꓞꓳ ꓪꓴꓸ ꓓꓵ ꓠꓬ ꓙꓲ-ꓢꓴ ꓥ ꓟ ꓡꓰ ꓐꓰ ꓣꓳ ꓥ ꓟꓲ ꓪꓴꓸ ꓓꓵ ꓠꓯꓸꓼ ꓗꓪ ꓪꓴ-ꓢ ꓔꓯ ꓠ ꓐꓽ ꓕꓲ ꓠ ꓐꓽ ꓠꓬꓲꓽ ꓟ ꓒꓴ ꓮ ꓡꓲ ꓬꓰ ꓢꓲ ꓠꓲ ꓕꓱ ꓡꓱ ꓐꓰ ꓟꓲ ꓠꓯ ꓗꓪ ꓢꓯꓸ ꓔꓬ ꓔ ꓑꓳꓸ ꓜꓶꓻ ꓙꓳˍ ꓔ ꓑꓳꓸ ꓕꓱ ꓡꓱ ꓢꓯꓸ ꓔꓬ ꓓꓴ ꓬꓰ ꓡꓯ ꓐꓯ ꓢꓲ ꓢꓯꓼ ꓖꓶ ꓙ ꓡꓯꓽ ꓘꓳˍ ꓟ ꓕꓯ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓚꓳ ꓪꓽ ꓘꓴˍ ꓠꓲ ꓐꓹ ꓐ ꓪꓴ-ꓢ ꓳ꓾ ꓠꓴ ꓔꓯ ꓫꓸ ꓟꓴ꓿ ꓮ ꓟꓶ ꓡ-ꓪꓴ-ꓓꓲ-ꓫꓲ-ꓬ ꓘꓴ ꓜꓲ ꓞꓳ ꓗꓪ ꓟ ꓫꓵꓽ ꓪꓴꓻ ꓔꓯ ꓟꓳꓸ ꓡꓳꓸ ꓠꓬ ꓕꓯ ꓧꓪꓽ ꓖꓳ ꓓꓱ ꓗꓪ ꓠꓽ ꓥ ꓐꓳ ꓠꓽ ꓐꓳ ꓡ ꓪ꓿ ꓖꓳ ꓡꓱ ꓥ ꓟꓲ ꓦ ꓠꓯꓸꓼ ꓗꓪ ꓢꓯꓼ ꓐꓽ ꓡꓰˍ ꓟ ꓟꓲ ꓕꓲ ꓐꓱ ꓙꓳ ꓗꓴˍ ꓐꓷ꓿ ꓖꓳ ꓠꓬꓲ ꓥꓪ ꓠꓴꓽ ꓔꓯ ꓦ ꓗꓪ ꓟꓽ ꓢꓯꓼ ꓐꓽ ꓡꓰ ꓠꓹ ꓟ ꓕꓲ ꓣꓳ ꓔꓵꓸ ꓗꓷ ꓡꓰ ꓥ ꓟꓲ ꓡꓽ ꓐꓶꓽ ꓟ ꓢ ꓟꓵꓽ ꓗꓪ ꓛꓲ ꓥ ꓟꓲ ꓐꓹ ꓐꓳ ꓠꓴ ꓔꓯ ꓡꓰ ꓕꓯ ꓥ ꓟꓲ ꓠꓲꓹ ꓟ ꓠꓯꓸꓼ ꓗꓪ ꓓꓽ ꓪꓴꓸ ꓐꓰ ꓚꓬꓹ ꓢꓲ ꓢꓯꓸ ꓔꓬ ꓐ ꓡ ꓝꓲ꓾ ꓛꓳꓽ ꓠꓲꓹ ꓕꓽ ꓧꓪꓸ ꓡꓰ ꓝꓲ꓾ ꓠꓴ ꓔꓯ ꓡꓰ ꓪ ꓔꓲ ꓣꓱꓽ ꓝꓲ꓾ ꓠꓴ ꓔꓯ ꓡꓰ ꓓꓽ ꓪꓴꓸ ꓪꓴꓸ ꓓꓵ ꓐꓰ ꓢꓪꓸ ꓗꓴ ꓝꓲ ꓠꓹ ꓟ ꓠꓴ ꓦ ꓡꓰ ꓥꓪ ꓠꓴꓽ ꓔꓯ ꓟ ꓠ ꓠ ꓧꓳꓽ ꓙ ꓡꓯ꓿ ꓠꓴ ꓐꓯ ꓘꓶ ꓐꓯˍ ꓟ ꓡꓳ ꓚ ꓚ ꓥꓪ ꓠꓴꓽ ꓠꓬ ꓠꓲꓹ ꓡꓶꓸ ꓢꓶꓽ ꓡꓶꓸ ꓢꓲ ꓠꓲ ꓠꓴ ꓔꓯ ꓠꓲꓹ ꓒꓴˍ ꓟ ꓠꓯꓸꓼ ꓗꓪ ꓡꓯꓼ ꓫꓵ ꓬꓲ ꓪꓴꓽ ꓡ ꓟꓴ ꓡ ꓝꓲ꓾ ꓦ ꓗꓪ ꓬꓲ ꓢꓶꓽ ꓟꓬꓹ ꓓꓱꓼ ꓢꓴ ꓒꓬꓱꓼ ꓡ ꓝꓲ ꓡꓯ꓿ ꓫꓸ ꓟꓳ ꓡꓱꓻ ꓟꓵꓽ ꓟꓵꓽ ꓕꓽ ꓗꓷ ꓡꓰ ꓝꓲ ꓜꓶꓸ ꓜꓶꓸ ꓐꓰ ꓠꓴ ꓠꓯꓸꓼ ꓗꓪ ꓔꓲꓹ ꓔꓲꓸ ꓡꓰ ꓞꓻ ꓐ ꓡ ꓠꓹ ꓟ ꓠꓴ ꓟꓲꓽ ꓠꓴ ꓬꓰ ꓡꓯ꓿ ꓫꓸ ꓟꓳ ꓠꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿